ꓧꓪꓽ ꓧꓪꓽ ꓔꓱꓹ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓰꓽ ꓗꓪ ꓠꓬ ꓗꓽ ꓟꓶꓽ ꓓꓰ ꓑꓴ ꓓ ꓪꓳ ꓗ ꓚꓳ ꓮꓸ ꓘꓴꓽ ꓢꓯꓸ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓠꓬꓲꓸ ꓠꓬꓲ ꓟꓲ ꓠꓯ ꓗꓪ ꓘꓴ ꓶ ꓢꓳ ꓮꓽ ꓟꓬꓹ ꓙꓳˍ ꓟ ꓔꓯ ꓑ ꓙꓽ ꓠꓬꓲꓳ꓿ ꓢꓲ ꓒꓽ ꓬꓰ-ꓢꓴ ꓡꓰ ꓘꓴ ꓶ ꓢꓳ ꓮ ꓟꓬ ꓟ ꓔꓶ ꓦ ꓟ ꓙꓳˍ ꓡ꓿ ꓖꓳ ꓟ ꓡꓰ ꓟꓽ ꓞꓲ ꓘꓴ ꓶ ꓢꓳ ꓚ ꓟꓲꓽ ꓔꓯ ꓐꓯ ꓟꓸ ꓖꓶ ꓡꓯ ꓐꓰ ꓕꓱ ꓡꓰ ꓠ ꓠꓬꓲ ꓔ ꓟ ꓙꓳˍ ꓡꓳ꓿ ꓬꓲ ꓡꓰ ꓠ ꓠꓬꓲ ꓔ ꓟ ꓔꓯ ꓒꓳꓹ ꓟꓸ ꓖꓶ ꓓꓴ ꓥꓳ꓿ ꓢꓲ ꓒꓽ ꓬꓰ-ꓢꓴ ꓠꓬ ꓘꓴ ꓜꓲ ꓞꓳ ꓕꓲ ꓟ ꓔꓶ ꓔ ꓟ ꓔꓯ ꓡꓳꓸ ꓟꓳꓻ ꓪ ꓓꓽ ꓡꓳ꓿ ꓟ-ꓕꓲ-ꓕꓷ 6 ꓕꓱ 16 ꓝꓲꓸ ꓗꓪ ꓮ ꓣꓳ ꓡꓳꓸ ꓒ ꓕꓲ ꓣꓳ ꓮ ꓣꓳ ꓐꓱ ꓕꓲ ꓐꓱ ꓕꓲ ꓟ ꓐꓯˍ ꓟ ꓚꓱꓽ ꓔꓯ ꓟꓳꓸ ꓣꓳꓽ ꓡꓳꓸ ꓟꓳꓻ ꓪ ꓓꓽ ꓡꓳ꓿ ꓖꓳ ꓡꓱ ꓥ ꓟꓲ ꓖꓳ ꓕꓲ ꓝꓲꓸ ꓗꓪ ꓮ ꓣꓳ ꓐꓱ ꓖꓳ ꓗꓪ ꓟꓽ ꓐꓽˍ ꓟ ꓠꓱꓸ ꓐꓯꓼ ꓮ ꓣꓳˍ ꓟꓲ ꓙꓳˍ ꓢꓯꓼ ꓡꓳ ꓐꓯˍ ꓟ ꓔꓯ ꓡꓳꓸ ꓟꓳꓻ ꓪ ꓓꓽ ꓡꓳ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓠꓬ ꓘꓴ ꓜꓲ ꓞꓳ ꓕꓲ ꓟ ꓔꓶ ꓔ ꓟ ꓔꓯ ꓢꓷꓸ ꓡꓰ ꓝꓲˍ ꓟ ꓥ ꓪ꓿ ꓖꓳ ꓟ ꓡꓰ ꓟꓽ ꓞꓲ ꓬꓳ-ꓦ ꓕꓶ 17 ꓕꓱ 21 ꓝꓲꓸ ꓗꓪ ꓥꓪ ꓐꓰ ꓥꓪ ꓐꓹ ꓐ ꓠꓬ ꓕꓲ ꓟ ꓥ ꓟ ꓡꓰ ꓐꓰ ꓕꓲ ꓡꓰ ꓠꓴ ꓪꓽ ꓥ ꓟꓲ ꓕꓲ ꓟ ꓗꓷ ꓡꓰ ꓠꓹ ꓟ ꓥꓪ ꓪꓽ ꓘꓴˍ ꓥꓳ ꓐꓰ ꓢꓲ ꓒꓽ ꓬꓰ-ꓢꓴ ꓡꓰ ꓕꓱ ꓡꓱ ꓐꓯ ꓔ ꓡꓳ꓿ ꓖꓳ ꓟ ꓪꓴꓸ ꓠꓬꓲ ꓠꓲ ꓘꓴ ꓜꓲ ꓞꓳ ꓕꓲ ꓟ ꓗꓷ ꓡꓰ ꓠꓹ ꓟ ꓢꓲ ꓒꓽ ꓬꓰ-ꓢꓴ ꓪꓽ ꓘꓴ ꓦꓲ ꓔ ꓟ ꓕꓱ ꓡꓰ ꓒꓬꓱꓼ ꓠꓲꓹ ꓫꓵˍ ꓟ ꓔꓯ ꓡꓳꓸ ꓟꓳꓻ ꓪ ꓓꓽ ꓡꓳ꓿ ꓟ-ꓕꓲ-ꓕꓷ 16 ꓕꓱ 18 ꓝꓲꓸˍ ꓐꓰ 19 ꓝꓲꓸ ꓗꓪ ꓮ ꓡꓲ ꓐꓯ ꓔ ꓥ ꓐꓯˍ ꓠꓬ ꓥꓪ ꓝꓮꓲ ꓠꓴ ꓪꓽ ꓔꓯ ꓐꓯ ꓖꓶ ꓠꓬꓲ ꓠꓴ ꓠꓽ ꓒꓲ-ꓕꓱ ꓥ ꓡꓳ꓿ ꓡꓳ ꓓꓰ ꓕꓱ ꓟ ꓓꓯꓽ ꓢꓲ ꓗꓪ ꓥꓪ ꓘꓴ ꓜꓲ ꓞꓳ ꓥꓪ ꓫꓬꓻ ꓔꓶ ꓔ ꓥꓳ꓿ ꓟꓸ ꓟꓲ ꓟꓵꓽ ꓪꓽ ꓠꓬꓲˍ ꓟ ꓡꓰ ꓘꓴ ꓜꓲ ꓞꓳ ꓔꓯ ꓧꓪꓸ ꓡꓰ ꓟꓽ ꓓ ꓐꓰ ꓕꓱ ꓡꓱ ꓐꓯ ꓔ ꓡꓳ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓠꓬ ꓢꓲ ꓓꓴ ꓒꓲ-ꓕꓱ ꓓꓯꓽ ꓢꓲ ꓗꓪ ꓬꓲ ꓘꓴ ꓜꓲ ꓞꓳ ꓔꓯ ꓔꓶ ꓔ ꓢꓷ ꓕꓱ ꓟ ꓠꓬ ꓛꓬꓽ ꓟꓵꓽ ꓗꓪ ꓟ ꓟꓸ ꓟꓲ ꓟꓵꓽ ꓗꓪ ꓟ ꓢꓯꓼ ꓪꓽ ꓡꓰ ꓧꓪꓸ ꓡꓰ ꓟꓽ ꓓ ꓐꓯ ꓟꓴ ꓢꓴˍ ꓟ ꓠꓬ ꓘꓴ ꓜꓲ ꓞꓳ ꓕꓱ ꓟ ꓠꓬ ꓮ ꓕꓯꓽ ꓥ ꓟꓲ ꓟꓽ ꓐꓬ ꓡꓰ ꓐꓰ ꓕꓱ ꓡꓱ ꓐꓯ ꓔ ꓟ ꓙꓳˍ ꓡꓳ꓿ ꓖꓳ ꓡꓱ ꓠꓬꓲ ꓢꓲ ꓓꓴ ꓒꓲ-ꓕꓱ ꓓꓯꓽ ꓢꓲ ꓗꓪ ꓔꓶ ꓔ ꓟ ꓘꓴ ꓜꓲ ꓞꓳ ꓕꓲ ꓟ ꓓꓰꓽ ꓢꓲ ꓠꓲ ꓔꓱꓹ ꓚꓵˍ ꓟ ꓢꓲ ꓒꓽ ꓬꓰ-ꓢꓴ ꓠꓲꓹ ꓫꓵˍ ꓟ ꓮ ꓣꓳ ꓐꓱ ꓕꓲ ꓟ ꓮ ꓣꓳ ꓡꓳꓸ ꓒ ꓕꓲ ꓣꓳ ꓐꓯˍ ꓟ ꓬꓲ ꓟꓸ ꓟꓲ ꓙꓳˍ ꓟ ꓘꓴ ꓜꓲ ꓞꓳ ꓥ ꓡꓳ ꓐꓯˍ ꓟ ꓔꓯ ꓕꓱ ꓕꓲ ꓘꓳ ꓗꓪ ꓢꓷꓸ ꓡꓰ ꓝꓲˍ ꓡꓳ꓿ ꓖꓳ ꓟ ꓡꓰ ꓟꓽ ꓞꓲ ꓝꓲ ꓓꓴ ꓒꓲ-ꓕꓱ ꓔꓯ ꓮ ꓡꓲꓳ ꓫꓵꓽ ꓙꓲꓽ ꓪꓽ ꓖꓶ ꓔ ꓥ ꓐꓯˍ ꓟ ꓟ-ꓕꓲ-ꓕꓷ 16 ꓕꓱ 19 ꓝꓲꓸ ꓗꓪ ꓥꓪ ꓠꓬ ꓟꓴꓽ ꓗꓪ ꓗꓴꓷꓼ ꓜꓳ ꓜꓴ ꓠꓴ ꓔꓯ ꓖꓶˍ ꓥꓳ꓿ ꓟꓲ ꓠꓯ ꓗꓪ ꓠꓴ ꓡꓲꓽ ꓞꓳ ꓔ ꓟ ꓮꓸ ꓫꓵ ꓥ ꓟꓲ ꓟꓴꓽ ꓗꓪ ꓗꓪ ꓟꓲ ꓞꓳꓽ ꓔ ꓥꓳ꓿ ꓟꓲ ꓠꓯ ꓗꓪ ꓠꓴ ꓡꓰ ꓩꓴ ꓗꓷˍ ꓟ ꓮꓸ ꓫꓵ ꓥ ꓟꓲ ꓟꓴꓽ ꓗꓪ ꓗꓪ ꓥ ꓟꓲ ꓩꓴ ꓗꓷˍ ꓥꓳ ꓕꓱ ꓡꓱ ꓐꓯ ꓔ ꓡꓳ꓿ ꓖꓳ ꓟ ꓪꓴꓸ ꓠꓬꓲ ꓠꓲ ꓟꓴꓽ ꓗꓪ ꓗꓴꓷꓼ ꓜꓳꓽ ꓜꓳꓽ ꓐꓯˍ ꓟ ꓟꓴꓽ ꓗꓪ ꓗꓹ ꓘꓶꓽ ꓔꓯ ꓒꓴ ꓓꓴ ꓢꓳ ꓕꓴꓽ ꓒꓲꓹ ꓜꓳꓽ ꓜꓳꓽ ꓐꓯˍ ꓟ ꓕꓱ ꓟ ꓠꓬ ꓢꓲ ꓓꓴ ꓒꓲ-ꓕꓱ ꓔꓯ ꓖꓶ ꓔ ꓟ ꓥ ꓡꓳ꓿ ꓜꓳꓽ ꓜꓳꓽ ꓐꓯˍ ꓟ ꓢꓳ ꓕꓴꓽ ꓒꓲꓹ ꓐꓯˍ ꓟ ꓬꓲ ꓟꓸ ꓟꓲꓽ ꓠꓬ ꓙꓵꓽ ꓪ ꓐꓯˍ ꓟ ꓥ ꓡꓳ꓿ ꓢꓳ ꓕꓴꓽ ꓒꓲꓹ ꓙꓳ ꓢꓴ ꓜꓳꓽ ꓜꓳꓽ ꓔꓯꓹ ꓢꓴ ꓖꓳ ꓕꓲ ꓣꓳˍ ꓓꓰꓽ ꓢꓲ ꓠꓲ ꓗꓹ ꓘꓶꓽ ꓔꓯ ꓒꓴ ꓪ ꓓꓻ ꓥ꓿ ꓢꓲ ꓓꓴ ꓒꓲ-ꓕꓱ ꓠꓯꓸꓼ ꓗꓪ ꓓꓰꓽ ꓢꓲ ꓠꓲ ꓙꓵꓽ ꓪ ꓕꓱ ꓟ ꓖꓶ ꓔ ꓡꓳ꓿ ꓟꓲ ꓠꓯ ꓗꓪ ꓬꓲ ꓡꓰ ꓞꓳ ꓔ ꓟ ꓮꓸ ꓫꓵ ꓥ ꓟꓲ ꓐꓯ ꓟꓴ ꓢꓯꓸ ꓟ ꓠꓬ ꓝꓴꓲ ꓮꓸ ꓫꓵ ꓥ ꓟꓲ ꓬꓲ ꓡꓰ ꓞꓳ ꓔ ꓠꓬ ꓟꓴꓽ ꓗꓪ ꓗꓪ ꓥ ꓟꓲ ꓞꓳ ꓔ ꓡꓳ꓿ ꓟꓲ ꓠꓯ ꓗꓪ ꓬꓲ ꓡꓰ ꓩꓴ ꓗꓷˍ ꓟ ꓮꓽ ꓙꓵ ꓠꓬ ꓟꓴꓽ ꓗꓪ ꓗꓪ ꓥ ꓟꓲ ꓩꓴ ꓗꓷˍ ꓡꓳ ꓐꓰ ꓕꓱ ꓡꓱ ꓐꓯ ꓔ ꓟ ꓙꓳˍ ꓡꓳ꓿ ꓖꓳ ꓡꓱ ꓠꓬꓲ ꓬꓲ ꓠꓯꓸꓼ ꓗꓪ ꓞꓳ ꓠꓹ ꓟ ꓐꓰ ꓡꓲꓹ ꓖꓶ ꓠꓹ ꓟ ꓙꓵꓽ ꓪ ꓖꓶ ꓔ ꓡꓳ꓿ ꓕꓱ ꓟ ꓠꓬ ꓢꓲ ꓓꓴ ꓒꓲ-ꓕꓱ ꓔꓯꓹ ꓓꓰꓽ ꓢꓲ ꓖꓶ ꓔ ꓟ ꓙꓵꓽ ꓥ ꓡꓳ꓿ ꓖꓳ ꓟ ꓪꓴꓸ ꓠꓬꓲ ꓠꓲ ꓘꓳ ꓜꓲ ꓞꓳ ꓬꓲ ꓓꓵ ꓣꓱꓽ ꓢꓴ ꓐꓴ ꓐꓯˍ ꓟ ꓠꓯꓸꓼ ꓗꓪ ꓞꓳ ꓔ ꓟ ꓐꓰ ꓡꓲꓹ ꓖꓶ ꓠꓹ ꓟ ꓙꓵꓽ ꓪ ꓠꓬ ꓢꓲ ꓓꓴ ꓒꓲ-ꓕꓱ ꓗꓪ ꓐꓰ ꓫꓱꓸ ꓡ ꓟ ꓘꓳ ꓜꓲ ꓞꓳ ꓠꓯꓸꓼ ꓗꓪ ꓓꓰꓽ ꓢꓲ ꓙꓳˍ ꓥ ꓐꓯˍ ꓟ ꓬꓲ ꓢꓷꓸ ꓡꓰ ꓓꓴ ꓥ ꓪ꓿ ꓖꓳ ꓟ ꓡꓰ ꓟꓽ ꓞꓲ ꓣꓳ-ꓟ 12 ꓕꓱ 5 ꓝꓲꓸ꓾ 1 ꓘꓳ-ꓡꓳ-ꓕꓴ 12 ꓕꓱ 12 ꓝꓲꓸ ꓗꓪ ꓐꓰ 27 ꓝꓲꓸ꓾ ꓬꓲ-ꓩꓴ-ꓢꓳ 3 ꓕꓱ 6 ꓝꓲꓸ꓾ 4 ꓕꓱ 15 ꓝꓲꓸˍ ꓐꓰ 16 ꓝꓲꓸ꓾ ꓬꓲ-ꓩꓴ-ꓢꓳ 5 ꓕꓱ 23 ꓝꓲꓸ꓾ ꓗꓳ-ꓡꓳ-ꓫꓲ 1:18꓾ ꓗꓳ-ꓡꓳ-ꓫꓲ 1:24 ꓗꓪ ꓮ ꓡꓲ ꓫꓵꓽ ꓐꓳ ꓔ ꓥ ꓐꓯˍ ꓠꓬ ꓢꓲ ꓒꓽ ꓬꓰ-ꓢꓴ ꓠꓬ ꓬꓲ ꓓꓵꓽ ꓥ ꓢꓲ ꓘꓴ ꓜꓲ ꓞꓳ ꓠꓬ ꓢꓲ ꓒꓽ ꓬꓰ-ꓢꓴ ꓧꓪꓽ ꓗꓳ ꓓꓱꓽ ꓥ ꓡꓳ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓡꓰ ꓔꓶ ꓔ ꓟ ꓘꓴ ꓜꓲ ꓞꓳ ꓠꓬ ꓢꓲ ꓒꓽ ꓬꓰ-ꓢꓴ ꓮ ꓕꓯꓽ ꓥ ꓟꓲ ꓙꓲꓽ ꓔꓬ ꓟ ꓬꓲ ꓓꓵꓽ ꓬꓰ ꓔꓬ ꓢꓲ ꓙꓲꓽ ꓔꓬ ꓟ ꓥ ꓡꓳ꓿ ꓖꓳ ꓟ ꓕꓲ ꓟ ꓓꓰꓽ ꓥ ꓟ ꓘꓴ ꓜꓲ ꓞꓳ ꓓꓰꓽ ꓢꓲ ꓠꓲ ꓢꓲ ꓒꓽ ꓬꓰ-ꓢꓴ ꓧꓪꓽ ꓗꓳ ꓓꓱꓽ ꓥ ꓡꓳ ꓐꓯˍ ꓟ ꓔꓯ ꓢꓷꓸ ꓡꓰ ꓝꓲˍ ꓟ ꓥ ꓡꓳ꓿ ꓕꓱ ꓕꓲ ꓘꓳꓸ ꓗꓪ ꓙꓲ-ꓢꓴ ꓢꓲ ꓤ ꓐꓯˍ ꓟ ꓫꓸ ꓪ ꓘꓶꓽ ꓮ ꓕꓯꓽ ꓣꓱꓽ ꓡ ꓥ ꓐꓯˍ ꓟ ꓔꓯ ꓣꓳꓽ ꓡꓳꓸ ꓟꓳꓻ ꓪ ꓓꓻˍ ꓡꓳ꓿ ꓢꓲ ꓒꓽ ꓬꓰ-ꓢꓴ ꓟꓴꓽ ꓗꓪ ꓗꓪ ꓓꓰ ꓙꓰ ꓗꓲꓸ ꓠꓬꓲꓸ ꓢꓲ ꓗꓪ AD 64 ꓘꓳꓼ ꓕꓯ ꓙꓲ-ꓢꓴ ꓢꓲ ꓤ ꓐꓯˍ ꓟ ꓫꓸ ꓪ ꓘꓶꓽ ꓔꓯ ꓣꓱꓽ ꓡ ꓡꓳ꓿ ꓢꓲ ꓓꓴ ꓕꓶꓽ 11 ꓕꓱ 26 ꓝꓲꓸ ꓗꓪ ꓣꓳꓽ ꓡꓳꓸ ꓟꓳꓻ ꓪ ꓓꓻˍ ꓡꓳ꓿ ꓖꓳ ꓡꓱ ꓥ ꓟꓲ ꓕꓱ ꓟ ꓠꓬ ꓙꓲ-ꓢꓴ ꓢꓲ ꓤ ꓐꓴ ꓚꓲꓸ ꓛꓬ ꓔꓵꓹ ꓚꓲꓸ ꓛꓬ ꓐꓯˍ ꓟ ꓟꓬꓱꓺ ꓟꓽ ꓥ ꓐꓷ꓿ ꓢꓳ ꓡꓰ ꓖꓶ ꓔ ꓟ ꓟꓬꓱꓺ ꓥ ꓐꓷ꓿ ꓬꓲ ꓟꓸ ꓟꓲ ꓠꓬ ꓢꓲ ꓒꓽ ꓬꓰ-ꓢꓴ ꓗꓷ ꓠꓬꓲꓸ ꓢꓲ ꓗꓪ ꓖꓼ ꓢꓴ ꓛꓳ ꓢꓴ ꓐꓯˍ ꓟ ꓬꓲ ꓟꓸ ꓟꓲ ꓥ ꓐꓷ꓿ ꓙꓲ-ꓢꓴ ꓢꓲ ꓤ ꓐꓴ ꓠꓬ ꓮ ꓤ ꓮ ꓤ ꓠꓬ ꓚꓲ ꓛꓬ ꓔꓱꓹ ꓚꓲ ꓛꓬ ꓗ-ꓔꓳ-ꓡꓲ ꓟꓽ ꓥ ꓠꓬ ꓗꓯ-ꓔꓷ-ꓡꓲ ꓐꓯˍ ꓟ ꓣꓱꓽ ꓡ ꓟ ꓔꓯ ꓡꓳꓸ ꓟꓳꓻ ꓪ ꓓꓽ ꓡꓳ꓿ ꓗ-ꓔꓳ-ꓡꓲ ꓐꓯˍ ꓟ ꓠꓬ ꓡ-ꓔꓲ ꓥꓳꓽ ꓗꓪ ꓚꓳ ꓥ ꓢꓲ ꓗꓯ-ꓔꓷ-ꓡꓲ ꓐꓯˍ ꓟ ꓠꓬ ꓧꓪꓽ ꓒꓳ ꓫꓵꓽ ꓥꓳꓽ ꓗꓪ ꓚꓳ ꓥ ꓡꓳ꓿ AD 107 ꓘꓳꓼ ꓕꓯ ꓔꓲ ꓒ ꓓꓽ ꓟ ꓲ-ꓠꓬ-ꓫꓬꓴ ꓐꓯ ꓢꓴ ꓟ ꓡꓰ ꓮ-ꓕꓲ-ꓬ ꓡꓳ ꓒꓱ ꓗꓪ ꓐꓰ ꓔꓴ ꓡ ꓟ ꓔꓯ ꓡꓳꓸ ꓟꓳꓻ ꓪ ꓓꓽ ꓡꓳ꓿ ꓖꓳ ꓟ ꓪꓴꓸ ꓠꓬꓲ ꓠꓲ ꓙꓲ-ꓢꓴ ꓗꓷ ꓠꓬꓲꓸ ꓢꓲ ꓗꓪ ꓛꓳ ꓢꓴ ꓙꓲ-ꓢꓴ ꓢꓲ ꓤ ꓐꓯˍ ꓟ ꓠꓬ ꓮ-ꓕꓲ-ꓬ ꓡꓳ ꓒꓱ ꓗꓪ ꓚꓳ ꓬꓲ ꓪꓴꓸ ꓣꓱꓽ ꓔꓴ ꓡ ꓟ ꓡꓰ ꓐꓰ ꓕꓲ ꓡꓰ ꓗ-ꓔꓳ-ꓡꓲ ꓐꓯˍ ꓟ ꓗꓯ-ꓔꓷ-ꓡꓲ ꓐꓯˍ ꓟ ꓥ ꓟꓽ ꓥ ꓠꓬ ꓗꓯ-ꓔꓷ-ꓡꓲ ꓐꓯˍ ꓟ ꓥ ꓟꓲ ꓮ-ꓕꓲ-ꓬ ꓡꓳ ꓒꓱ ꓗꓪ ꓚꓳ ꓬꓲ ꓪꓴꓸ ꓣꓱꓽ ꓔꓴ ꓡ ꓟ ꓔꓯ ꓡꓳꓸ ꓟꓳꓻ ꓪ ꓓꓽ ꓡꓳ꓿ ꓖꓳ ꓟ ꓠꓬ ꓗ-ꓕꓳ-ꓡꓲ ꓐꓯˍ ꓟ ꓗꓯ-ꓔꓷ-ꓡꓲ ꓐꓯˍ ꓟ ꓠꓬ ꓟꓴꓽ ꓗꓳꓸ ꓓꓴ ꓓꓴ ꓗꓪ ꓔꓬ ꓢꓴ ꓮꓽ ꓙꓵ ꓗꓳꓸ ꓙꓲꓽ ꓙꓳˍ ꓟ꓾ ꓟꓴꓽ ꓗꓳꓸ ꓓꓴ ꓓꓴ ꓗꓪ ꓔꓬ ꓟ ꓡꓽ ꓞꓳ ꓮꓽ ꓙꓵ ꓐꓽˍ ꓟ ꓐꓯˍ ꓟ ꓬꓲ ꓟꓸ ꓟꓲ ꓙꓳˍ ꓐꓷ꓿ ꓬꓴ-ꓠꓲ-ꓪ-ꓢꓷ ꓐꓯˍ ꓟ ꓟꓴꓽ ꓗꓳꓸ ꓓꓴ ꓓꓴ ꓗꓪ ꓟ ꓬꓲ ꓟꓸ ꓟꓲ ꓙꓳˍ ꓟ ꓥ ꓐꓷ꓿ ꓖꓳ ꓟ ꓪꓴꓸ ꓠꓬꓲ ꓠꓲ ꓗ-ꓕꓳ-ꓡꓲ ꓐꓯˍ ꓕꓯ ꓠꓬ ꓞꓳ ꓫꓵꓽ ꓞꓳ ꓙꓲꓽ ꓟꓽ ꓘꓶꓽ꓾ ꓧꓪꓽ ꓒꓴ ꓧꓪꓽ ꓠꓯ ꓟꓽ ꓘꓶꓽ꓾ ꓟꓲ ꓠꓯ ꓗꓪ ꓢꓯꓸ ꓔꓬ ꓢꓴ ꓮꓽ ꓓꓲꓽ ꓟꓽ ꓞꓲ꓾ ꓟꓴꓽ ꓗꓪ ꓗꓴꓷꓼ ꓗꓪ ꓛꓲ ꓢꓴ ꓥ ꓟꓲ ꓮꓽ ꓙꓵ ꓐꓽˍ ꓟ ꓔꓯ ꓐꓯ ꓠꓲꓹ ꓫꓵˍ ꓟ ꓥ ꓪ꓿ ꓖꓳ ꓟ ꓮꓽ ꓙꓵ ꓠꓬ ꓙꓲ-ꓢꓴ ꓢꓲ ꓤ ꓥ ꓡꓳ ꓐꓯˍ ꓟ ꓬꓲ ꓟꓸ ꓟꓲ ꓥ ꓡꓳ꓿ ꓟꓸ ꓟꓲ ꓓꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓔꓯ ꓫꓵꓽ ꓠꓽ ꓗꓪ ꓝꓸ ꓢꓲ ꓠ ꓠꓹ ꓓꓴ ꓬꓰ ꓡꓯ꓿